ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ-ꓢ ꓟꓲ ꓗꓪ ꓐꓰ ꓧꓪꓸ ꓧꓪ ꓐꓯ ꓢꓲ ꓠꓲꓹ ꓟꓴꓽ ꓗꓪ ꓕꓳ ꓶ 92 ꓕꓱ 12 ꓝꓲꓸ ꓗꓪ ꓐꓳ ꓔ ꓟ ꓙꓲ-ꓢꓴ ꓜꓲ ꓠꓲ ꓔ ꓫꓳꓸ ꓜꓲ ꓢꓲ ꓜꓲ ꓠꓬꓲꓽ ꓜꓲ ꓙ ꓖꓴ ꓗꓪ ꓐꓰ ꓣꓳ ꓪꓴ-ꓢ ꓦ ꓡꓱ ꓢꓴ ꓔꓯ ꓶ ꓥꓳꓽ ꓙꓱꓽ ꓖꓶ ꓔ ꓟ ꓚ ꓟꓲꓽ ꓕꓱ ꓟ ꓗꓪ ꓐꓰ ꓝꓮꓲ ꓢꓯꓼ ꓖꓶ ꓠꓲꓹ ꓫꓵˍ ꓡꓳ꓿ ꓠꓹ ꓐ ꓕꓲ ꓗꓪ ꓠꓬ ꓙꓲ-ꓢꓴ ꓜꓲ ꓬꓲ ꓚ ꓟꓲꓽ ꓕꓱ ꓟ ꓗꓪ ꓐꓰ ꓪꓴ-ꓢ ꓡꓰ ꓣꓳ ꓔꓯ ꓮ ꓡꓲ ꓐꓰ ꓶ ꓥꓳꓽ ꓙꓱꓽ ꓖꓶ ꓔ ꓟ ꓚ ꓟꓲꓽ ꓗꓪ ꓐꓰ ꓣꓳ ꓦ ꓢꓯꓼ ꓪꓽ ꓪ ꓬꓳ꓿ ꓠꓹ ꓐ ꓠꓬꓲꓽ ꓗꓪ ꓠꓬ ꓔ ꓫꓳꓸ ꓜꓲ ꓚ ꓟꓲꓽ ꓕꓱ ꓟ ꓗꓪ ꓐꓰ ꓢꓯꓼ ꓖꓶ ꓠꓲꓹ ꓫꓵˍ ꓡꓳ꓿ ꓢꓲ ꓜꓲ ꓕꓱ ꓟ ꓗꓪ ꓔꓳꓸˍ ꓟ ꓬꓲ ꓞꓲ ꓕꓱ ꓟ ꓔꓯ ꓣꓳ ꓖꓳ ꓓꓴꓽ ꓕꓱ ꓟ ꓗꓪ ꓐꓲꓽ ꓓꓰ ꓘꓳꓽˍ ꓠꓬ ꓟꓽ ꓥ ꓠꓬ ꓕꓲ ꓫꓵꓽ ꓫꓵꓽ ꓕꓱ ꓡꓱ ꓟꓽ ꓙꓲ ꓟ ꓕꓱ ꓡꓱ ꓠꓻ ꓓꓴ ꓙꓳˍ ꓕꓯ ꓠꓬ ꓬꓲ ꓞꓲ ꓕꓱ ꓟ ꓔꓯ ꓟꓬ ꓖꓶ ꓕꓯ ꓠꓬ ꓣꓳ ꓖꓳ ꓓꓴꓽ ꓐꓱ ꓶ ꓙꓲ ꓖꓴ ꓮꓽ ꓘꓶꓸ ꓙꓳˍ ꓟ ꓢꓲ ꓜꓲ ꓡꓰ ꓐꓰ ꓐꓹ ꓐ ꓪꓴ-ꓢ ꓠꓬ ꓶ ꓥꓳꓽ ꓙꓱꓽ ꓖꓶ ꓔ ꓡꓳ꓿ ꓖꓳ ꓟ ꓑꓳꓸ ꓓꓴ ꓣꓳ ꓪꓴ-ꓢ ꓦ ꓡꓱ ꓢꓴ ꓠꓬ ꓢꓴ ꓐꓱ ꓶ ꓢꓴ ꓠꓻ ꓒꓬꓽ ꓔꓯ ꓕꓯ ꓣꓳ ꓦ ꓗꓪ ꓖꓳ ꓓꓴꓽ ꓗꓪ ꓫꓸ ꓔꓯ ꓕꓯ ꓠꓻ ꓔꓯ ꓕꓯ ꓣꓳ ꓗꓪ ꓐꓰ ꓙꓲ ꓖꓴ ꓙꓳ ꓠꓹ ꓟ ꓐꓱ ꓶ ꓪꓴ-ꓢ ꓡꓰ ꓣꓳ ꓔꓯ ꓶ ꓥꓳꓽ ꓙꓱꓽ ꓖꓶ ꓔ ꓡꓳ ꓐꓰ ꓐꓯˍ ꓟ ꓕꓱ ꓟ ꓚ ꓟꓲꓽ ꓕꓱ ꓟ ꓗꓪ ꓐꓰ ꓣꓳ ꓠꓬ ꓢꓯꓼ ꓪꓽ ꓣꓳ ꓡꓯꓹ ꓐꓰ ꓢꓯꓼ ꓖꓶ ꓠꓲꓹ ꓫꓵˍ ꓡꓳ꓿ ꓠꓹ ꓐ ꓠꓬꓲꓽ ꓠꓬ ꓔ ꓫꓳꓸ ꓜꓲ ꓕꓱ ꓟ ꓔꓯ ꓮ ꓡꓲ ꓗꓪ ꓣꓱꓽˍ ꓡꓳ ꓐꓰ ꓐꓯ ꓕꓯ ꓠꓬ ꓢꓳ-ꓡꓳ-ꓟꓳ ꓪ ꓔꓲ ꓕꓱ ꓟ ꓬꓲ ꓪꓽ ꓘꓴ ꓦꓲ ꓕꓱ ꓟ ꓫꓬꓹ ꓕꓯ ꓕꓱ ꓢꓲ ꓜꓲ ꓕꓱ ꓟ ꓔꓯ ꓘꓶꓻ ꓢꓲ ꓠꓲ ꓢꓲ ꓜꓲ ꓕꓱ ꓟ ꓗꓪ ꓐꓰ ꓪꓽ ꓘꓴ ꓦꓲ ꓫꓬꓹ ꓟ ꓥ ꓡꓳ꓿ ꓢꓲ ꓜꓲ ꓕꓱ ꓟ ꓠꓬ ꓶꓸ ꓪꓽ ꓚꓲ ꓘꓴ ꓠꓯꓸ ꓗꓪ ꓕꓱ ꓡꓱ ꓢꓲ ꓜꓲ ꓙꓳˍ ꓟ ꓕꓲ ꓫꓵꓽ ꓥ ꓡꓳ꓿ ꓝꓮꓲ ꓬꓲ ꓠꓬ ꓞꓹ ꓢꓯꓼ ꓔꓯ ꓥ ꓟꓲ ꓔꓳꓹ ꓐ ꓡ ꓡꓳ꓿ ꓬꓲ ꓠꓬ ꓮ ꓡꓲ ꓫꓵꓽ ꓟꓲꓽ ꓦꓲ ꓕꓳ ꓥꓳꓽ ꓙꓱꓼ ꓡ ꓥ ꓟꓲ ꓔ ꓙꓲ-ꓢꓴ ꓜꓲ ꓠꓲ ꓔ ꓫꓳꓸ ꓜꓲ ꓕꓱ ꓢꓲ ꓜꓲ ꓠꓬꓲꓽ ꓜꓲ ꓠꓬ ꓞꓹ ꓢꓯꓼ ꓕꓱ ꓡꓱ ꓫꓵꓽ ꓟꓲꓽ ꓦꓲ ꓕꓳ ꓥꓳꓽ ꓢꓯꓼ ꓮ ꓡꓲ ꓫꓵꓽ ꓥ ꓗꓪ ꓥ ꓟꓲ ꓬꓲ ꓪꓽ ꓠꓬ ꓕꓱ ꓡꓱ ꓕꓶꓻ ꓕꓶˍ ꓐꓰ ꓦꓰꓼ ꓐ ꓡ ꓟ ꓢꓲ ꓜꓲ ꓠꓬꓲꓽ ꓫꓵꓽ ꓥ ꓡꓳ꓿ ꓝꓮꓲ ꓬꓲ ꓪꓽ ꓠꓬ ꓕꓱ ꓡꓱ ꓫꓵꓽ ꓧꓶꓽ ꓚꓲ ꓟꓲ ꓗꓪ ꓶꓸ ꓪꓽ ꓚꓲ ꓗꓪ ꓙꓲ-ꓢꓴ ꓜꓲ ꓠꓬ ꓧꓶꓽ ꓚꓲ ꓟꓲ ꓗꓪ ꓥꓳ꓿ ꓔ ꓫꓳꓸ ꓜꓲ ꓠꓬ ꓶꓸ ꓪꓽ ꓚꓲ ꓗꓪ ꓬꓲ ꓪꓽ ꓠꓬ ꓕꓱ ꓡꓱ ꓫꓵꓽ ꓟꓲ ꓠꓯ ꓟꓽ ꓙꓲ ꓟ ꓟꓵꓽ ꓛꓱꓹ ꓟꓵꓽ ꓗꓪ ꓥ ꓟꓲ ꓬꓲ ꓪꓽ ꓠꓬ ꓕꓱ ꓡꓱ ꓦꓰꓼ ꓐ ꓡ ꓟ ꓢꓲ ꓜꓲ ꓠꓬꓲꓽ ꓫꓵꓽ ꓥ ꓡꓳ꓿ ꓖꓳ ꓟ ꓑꓳꓸ ꓓꓴ ꓣꓳ ꓪꓴ-ꓢ ꓦ ꓡꓱ ꓢꓴ ꓔꓯ ꓥ ꓟꓲ ꓟꓲ ꓠꓯ ꓕꓱ ꓟ ꓗꓪ ꓫꓸ ꓓꓴ ꓪꓴꓽ ꓧꓶ ꓓꓴ ꓕꓳ ꓥꓳꓽ ꓮ ꓡꓲ ꓫꓵꓽ ꓙꓲ-ꓢꓴ ꓟꓬ ꓑꓬ ꓓꓴ ꓔꓳꓹ ꓜꓳꓽ ꓡ ꓥ ꓟꓲ ꓕꓱ ꓡꓱ ꓫꓵꓽ ꓕꓯꓽ ꓢꓳ ꓗꓪ ꓦꓰꓼ ꓐ ꓡ ꓟ ꓪꓴ-ꓢ ꓡ ꓞꓳ ꓒꓲꓼ ꓡ ꓠꓹ ꓟ ꓐꓱ ꓶ ꓪꓴ-ꓢ ꓡꓰ ꓣꓳ ꓔꓯ ꓶꓼ ꓥꓳꓽ ꓙꓱꓽ ꓖꓶ ꓔ ꓡꓳ꓿ ꓦ-ꓡꓱ-ꓡꓴ-ꓬ꓿ ꓖꓳ ꓟ ꓑꓳꓸ ꓓꓴ ꓢꓲ ꓜꓲ ꓕꓱ ꓠꓬꓲꓽ ꓜꓲ ꓔꓯ ꓔꓯꓼ ꓢꓲ ꓠꓲ ꓪꓴ-ꓢ ꓦ ꓡꓱ ꓢꓴ ꓔꓯ ꓙꓲ-ꓫꓬ ꓢꓴ ꓠꓬ ꓙꓲ-ꓢꓴ ꓜꓲ ꓡꓰ ꓐꓰ ꓔ ꓫꓳꓸ ꓜꓲ ꓡꓰ ꓐꓰ ꓪꓴ-ꓢ ꓶꓻ ꓥꓳ ꓙꓵꓽ ꓖꓶˍ ꓟ ꓢꓯꓼ ꓙꓳˍ ꓟ ꓒꓲꓼ ꓡ ꓥꓳ ꓐꓰ ꓣꓳ ꓔꓯ ꓕꓱ ꓡꓱ ꓶꓻ ꓥꓳ ꓙꓵꓽ ꓖꓶ ꓔ ꓡꓳ꓿ ꓠꓬꓲ ꓤ ꓠꓬꓲ ꓤ ꓐꓴ ꓖꓳ ꓟ ꓑꓳꓸ ꓓꓴ ꓣꓳ ꓠꓬ ꓮ ꓡꓲ ꓫꓵꓽ ꓕꓳ ꓥꓳ ꓙꓱꓼ ꓡ ꓥ ꓟꓲ꓾ ꓮ ꓡꓲ ꓫꓵꓽ ꓙꓲ ꓣꓳ ꓟꓬ ꓐꓯ ꓓꓴ ꓙꓳ ꓡ ꓥ ꓟꓲ꓾ ꓢꓴ ꓡꓰ ꓮ ꓡꓲ ꓐꓯ ꓕꓯ ꓐꓯ ꓠꓬꓲ ꓡ ꓥ ꓟꓲ꓾ ꓣꓳ ꓠꓬ ꓡꓱꓸ ꓬꓰ ꓓꓴ ꓟꓽ ꓥ꓾ ꓢꓯꓼ ꓐꓽ ꓬꓰ ꓓꓴ ꓟꓽ ꓥ꓾ ꓖꓳ ꓘꓴꓽ ꓠꓯꓸ ꓗꓪ ꓐꓰ ꓟꓲꓽ ꓦꓲ ꓕꓳ ꓥꓳ ꓗꓳ ꓡꓳ ꓗꓪ ꓐꓰ ꓢꓲ ꓜꓲ ꓕꓱ ꓠꓬꓲ ꓜꓲ ꓠꓬ ꓟꓲ ꓠꓲ ꓢꓯꓼ ꓙꓳ ꓡ ꓟ ꓡꓰ ꓐꓰ꓾ ꓠꓬꓲꓸ ꓠꓬꓲ ꓣꓳ ꓪꓴ-ꓢ ꓦ ꓡꓱ ꓢꓴ ꓔꓯ ꓠꓬ ꓕꓱ ꓡꓱ ꓟꓲ ꓠꓲ ꓢꓯꓼ ꓙꓳ ꓡ ꓠꓹ ꓟ ꓐꓱ ꓶ ꓪꓴ-ꓢ ꓠꓬ ꓣꓳ ꓔꓯ ꓘꓴ ꓔ ꓡꓳ꓿ ꓦ ꓡꓱ ꓡꓴ ꓬ꓿ ꓟꓸ ꓟꓲ ꓕꓱ ꓟ ꓠꓴ ꓜꓽ ꓜꓲꓼ ꓐ ꓡ ꓢꓲ ꓠꓲ ꓠꓴ ꓐꓱ ꓶ ꓦ ꓗꓪ ꓢꓯꓼ ꓪꓽ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓙꓲ-ꓢꓴ ꓜꓲ ꓕꓱ ꓟ ꓠꓲ ꓠꓬ ꓧꓶꓽ ꓚꓲ ꓟꓲ ꓗꓪ ꓙꓳˍ ꓡꓳ꓿ ꓧꓶꓽ ꓚꓲ ꓟꓲ ꓐꓰ ꓐꓯ ꓕꓯ ꓠꓬ ꓟꓳꓼ ꓡꓳ ꓐꓰ ꓐꓯ ꓕꓯ ꓠꓬ ꓮꓸ ꓘꓶꓸ ꓞꓹ ꓡꓳ꓿ ꓧꓶꓽ ꓚꓲ ꓟꓲ ꓗꓪ ꓠꓬ ꓬꓲꓻ ꓙꓬ ꓢꓯꓼ ꓪꓽ ꓪ ꓠꓹ ꓟ ꓐꓱ ꓶ ꓥ ꓟꓲ ꓮꓸ ꓘꓶꓸ ꓬꓲꓼ ꓫꓸ ꓡꓳ꓿ ꓖꓳ ꓟ ꓑꓳꓸ ꓓꓴ ꓬꓲ ꓜꓲꓽ ꓬꓲ ꓕꓱ ꓟ ꓠꓬ ꓗꓪ ꓬꓲ ꓘꓴꓽ ꓠꓯꓸ ꓗꓪ ꓬꓲ ꓚꓰ ꓕꓱ ꓟ ꓠꓬ ꓘꓴꓽ ꓠꓯꓸ ꓗꓪ ꓬꓲ ꓮꓽ ꓘꓶꓸ ꓠꓯꓸ ꓟ ꓗꓪ ꓓꓵꓽ ꓬꓰ ꓢꓲ ꓠꓲ ꓬꓲꓻ ꓙꓬ ꓕꓱ ꓟ ꓔꓯ ꓙꓱꓹ ꓢꓯꓼ ꓣꓴˍ ꓟ ꓡꓰ ꓐꓰ꓾ ꓦꓰꓼ ꓐ ꓡ ꓟ ꓡꓰ ꓐꓰ꓾ ꓠꓬꓲꓸ ꓠꓬꓲ ꓣꓳꓽ ꓥ ꓟꓲ ꓟꓲ ꓠꓯ ꓕꓱ ꓟ ꓗꓪ ꓡ ꓞꓳ ꓗꓪ ꓐꓰ ꓣꓳꓽ ꓠꓬ ꓙꓱꓹ ꓢꓯꓼ ꓣꓴ ꓠꓲ ꓐꓰ ꓐꓯ ꓕꓯ ꓠꓬ ꓡ ꓞꓳ ꓗꓪ ꓐꓰ ꓣꓳꓽ ꓠꓬ ꓙꓱꓹ ꓢꓯꓼ ꓟꓽ ꓙꓳ꓿ ꓣꓳꓽ ꓐꓱ ꓶ ꓡꓱꓸ ꓬꓰ ꓓꓴ ꓡꓯꓼ ꓙꓳˍ ꓡꓳ꓿ ꓪꓴ-ꓢ ꓗꓪ ꓐꓰ ꓡꓯꓼ ꓢꓯꓼ ꓟꓬ ꓬꓲꓻ ꓙꓬ ꓐꓹ ꓐ ꓪꓴ-ꓢ ꓬꓰ-ꓢꓴ ꓢꓲ ꓒꓽ ꓗꓪ ꓐꓰ ꓡꓻˍ ꓟ ꓢꓯꓼ ꓟꓬ ꓬꓲꓻ ꓙꓬ ꓪꓴ-ꓢ ꓐꓯ ꓘꓶꓽ ꓗꓪ ꓐꓰ ꓡꓯꓼ ꓣꓳꓽ ꓠꓬ ꓙꓱꓹ ꓢꓯꓼ ꓣꓴ ꓢꓲ ꓠꓲ ꓟꓲ ꓠꓯ ꓕꓱ ꓟ ꓗꓪ ꓦꓰꓼ ꓐ ꓡ ꓟ ꓥ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓣꓳꓽ ꓔꓯ ꓐꓹ ꓐ ꓪꓴ-ꓢ ꓠꓬ ꓙꓲ-ꓢꓴ ꓜꓲ ꓔ ꓫꓳꓸ ꓜꓲ ꓕꓱ ꓢꓲ ꓜꓲ ꓠꓬꓲ ꓜꓲ ꓠꓲ ꓔꓯ ꓢꓲ ꓠꓲ ꓣꓳꓽ ꓐꓱ ꓶ ꓐꓹ ꓐ ꓪꓴ-ꓢ ꓡꓰ ꓟꓲ ꓠꓯ ꓕꓱ ꓟ ꓗꓪ ꓠꓬꓲ ꓟꓳꓻ ꓓꓴ ꓬꓰ ꓠꓹ ꓟ ꓐꓱ ꓘꓴ ꓔ ꓡꓳ꓿ ꓖꓳ ꓟ ꓑꓳꓸ ꓓꓴ ꓠꓲꓹ ꓟ ꓣꓳ ꓔꓯ ꓢꓴ ꓪꓴ-ꓢ ꓦ ꓡꓱ ꓢꓴ ꓟꓲ ꓦꓲ ꓕꓳ ꓥꓳ ꓡꓰ ꓐꓰ ꓣꓳ ꓦꓲ ꓕꓳ ꓘꓴ ꓠꓯꓸ ꓗꓪ ꓣꓳ ꓕꓲ ꓢꓲ ꓗꓪ ꓔꓳꓹ ꓜꓳꓽ ꓢꓲ ꓠꓲ ꓠꓲꓹ ꓟ ꓙꓬ ꓔꓯ ꓢꓴ ꓔꓯ ꓢꓯꓼ ꓖꓶ ꓠꓲꓹ ꓫꓵˍ ꓡꓳ꓿ ꓦꓲ ꓔꓴ ꓡꓯ ꓐꓰ ꓢꓯꓼ ꓖꓶ ꓠꓲꓹ ꓫꓵˍ ꓡꓳ꓿ ꓠꓴ ꓐꓱ ꓶ ꓕꓳ ꓥꓳ ꓔꓳꓹ ꓜꓳꓽˍ ꓟ ꓕꓱ ꓟ ꓗꓪ ꓐꓰ ꓠꓴ ꓐꓱ ꓶ ꓟꓲ ꓠꓲ ꓢꓯꓼ ꓙꓳ ꓓꓴ ꓒꓲꓼ ꓡ ꓝꓲ꓾ ꓠꓴ ꓐꓱ ꓶ ꓫꓸ ꓓꓴ ꓔꓳꓹ ꓜꓳꓽˍ ꓟ ꓕꓱ ꓟ ꓗꓪ ꓐꓰ ꓠꓴ ꓐꓱ ꓶ ꓟꓲ ꓠꓲ ꓙꓲˍ ꓟ ꓪꓴ-ꓢ ꓠꓲ ꓙꓻ ꓡꓯꓽ ꓘꓳ ꓪ ꓐ ꓡ ꓓꓴ ꓒꓲꓼ ꓡ ꓝꓲ꓾ ꓙꓲˍ ꓟ ꓛꓳꓽ ꓒꓯꓹ ꓟꓲꓽ ꓠꓲ ꓪ ꓓꓴ ꓒꓲꓼ ꓡ ꓝꓲ꓾ ꓪꓴ-ꓢ ꓟꓸ ꓟꓲ ꓕꓱ ꓟ ꓔꓯ ꓜꓽ ꓜꓲꓼ ꓢꓲ ꓠꓲ ꓠꓴ ꓕꓲ ꓜꓲ ꓗꓪ ꓪꓴ-ꓢ ꓡꓰ ꓠꓴ ꓔꓯ ꓘꓴ ꓔ ꓟ ꓙꓲ-ꓢꓴ ꓜꓲ ꓡꓰ ꓐꓰ ꓒꓲꓼ ꓡ ꓝꓲ꓾ ꓔ ꓫꓳꓸ ꓜꓲ ꓡꓰ ꓐꓰ ꓒꓲꓼ ꓡ ꓝꓲ꓾ ꓪꓴ-ꓢ ꓪꓽ ꓪꓴꓽ ꓘꓳˍ ꓟ ꓠꓬꓲ ꓟꓳꓻ ꓓꓴ ꓒꓲꓼˍ ꓟ ꓞꓼ ꓑꓳ ꓒꓲꓼ ꓡ ꓝꓲ ꓐꓰ ꓪꓴ-ꓢ ꓠꓱ ꓠꓲꓹ ꓗꓪ ꓐꓰ ꓢꓯꓼ ꓖꓶ ꓩꓴ ꓡ ꓡꓳ꓿ ꓦ ꓠꓸ ꓑꓳ ꓗꓪ ꓐꓰ ꓠ ꓠꓹ ꓢꓲ ꓠꓲ ꓢꓯꓼ ꓪ ꓒꓲꓼ ꓡ ꓝꓲ꓿